ꓥ ꓪ꓿ ꓣꓳ ꓖꓶ ꓠꓲ ꓬꓰ-ꓢꓴ ꓬꓲ ꓛꓲ ꓓꓴ ꓗꓪ ꓖꓼ ꓢꓴ ꓔꓲ ꓥ ꓪ꓿ ꓕꓲ ꓗꓪ ꓶꓼ ꓤ ꓗꓪ ꓐꓰ ꓡ ꓢꓴ ꓮꓽ ꓟꓬꓹ ꓙꓳ꓿ ꓡꓳꓽ ꓟꓲꓽ ꓟꓵꓽ ꓗꓪ ꓙꓳ ꓡ ꓢꓴ ꓥ ꓟꓲ ꓕꓱ ꓟ ꓫꓵꓽ ꓪꓴꓸ ꓠꓬꓲ ꓡ ꓠꓲꓹ ꓐꓯ ꓕꓯ ꓠꓬ ꓢꓲ ꓒꓽ ꓬꓰ-ꓢꓴ ꓠꓬ ꓠ-ꓢ-ꓡꓱ ꓗꓪ ꓙꓳ ꓖꓪ ꓘꓹ ꓠꓽ ꓘꓹ ꓤ ꓟꓶ ꓚꓱꓹ ꓑꓮꓲ ꓗꓪ ꓙꓰ ꓐꓷ꓿ ꓬꓲ ꓪꓽ ꓥ ꓟꓲ ꓕꓱ ꓡꓱ ꓙꓰ ꓢꓲ ꓠꓲ ꓬꓰ-ꓢꓴ ꓠꓬ ꓛꓱꓼ ꓡꓱꓼ ꓙꓵꓻ ꓤ ꓟꓶ ꓚꓱꓹ ꓑꓮꓲ ꓗꓪ ꓟꓯꓸ ꓡꓯꓸ ꓒ ꓟꓽ ꓫꓸ ꓔꓳ ꓠ ꓟꓯꓸ ꓡꓯꓸ ꓒ ꓔꓯ ꓬꓰ ꓙ ꓟ ꓟꓯꓸ ꓡꓯꓸ ꓟ ꓔꓯ ꓬꓰ ꓙ ꓟ ꓛꓱꓼ ꓡꓱꓼ ꓙꓵꓻ ꓟꓬꓽ ꓟꓬꓹ ꓟꓬꓽ ꓡ ꓝꓲˍ ꓟ ꓣꓳ ꓢꓷꓸ ꓥ꓿ ꓠꓬꓲꓸ ꓟꓲ ꓣꓳ ꓥ ꓟꓲ ꓶꓼ ꓤ ꓗꓪ ꓚꓲ ꓛꓬ ꓟꓲꓽ ꓐꓬꓱꓼ ꓘꓶꓽ ꓙꓲꓽ ꓖꓶ ꓡꓳ ꓔ ꓬꓰ ꓢꓲ ꓠꓬꓲ ꓕꓱ ꓟ ꓫꓵꓽ ꓪꓴꓸ ꓠꓬꓲ ꓕꓱ ꓗꓪ ꓡ ꓥ ꓐꓯ ꓕꓯ ꓠꓬ ꓣꓳ ꓖꓶ ꓙꓲ-ꓢꓴ ꓬꓲ ꓗꓳ ꓓꓱꓽ ꓗꓪ ꓟ ꓡꓯꓼ ꓗꓸ ꓡꓯꓼ ꓟꓲ ꓥ ꓟ ꓑꓶꓸ ꓓꓴ ꓠꓲꓹ ꓘꓳꓼ ꓟꓬ ꓘꓳꓼ ꓢꓲ ꓠꓲꓹ ꓥꓳ ꓟꓬ ꓥꓳ ꓡꓯꓽ ꓘꓳ ꓢꓲ ꓠꓲ ꓕꓱ ꓡꓱ ꓜꓲ ꓡꓯꓽ ꓘꓳ ꓡ ꓟ ꓠꓬ ꓪꓴ-ꓢ ꓤ ꓠꓱ ꓥ ꓧꓪꓽ ꓠꓲ ꓕꓱ ꓡꓱ ꓜꓲ ꓡꓯꓽ ꓘꓳ ꓐ ꓡ ꓟ ꓥ ꓪ꓿ ꓮꓽ ꓘꓶꓸ ꓠꓲꓹ ꓗꓪ ꓫꓵꓽ ꓥ꓿ ꓠꓬꓲ ꓟꓲ ꓕꓱ ꓡꓱ ꓙꓲ ꓗꓪ ꓐꓰ ꓪꓴꓸ ꓔꓴ ꓢꓲ ꓢꓲꓽ ꓫꓬ ꓕꓳ ꓶ ꓗꓪ ꓐꓰ ꓪꓴ-ꓢ ꓐꓯ ꓘꓶ ꓮꓸ ꓔꓲꓸ ꓕꓱ ꓡꓱ ꓠꓬꓲ ꓟꓲ ꓟꓸ ꓟꓲ ꓕꓱ ꓟ ꓠꓬ ꓡꓯꓼ ꓒꓯꓼ ꓝꓸ ꓗꓷ ꓢꓴ ꓐꓱ ꓶˍ ꓟꓲ ꓥꓳ꓾ ꓟꓽ ꓝꓸ ꓔ ꓢꓲꓽ ꓢꓴ ꓐꓱ ꓶˍ ꓟꓲ ꓥꓳ꓾ ꓝꓸ ꓔꓬ ꓢꓴ ꓐꓱ ꓶˍ ꓟꓲ ꓥ ꓪ꓿ ꓮꓽ ꓟꓬꓹ ꓚꓱꓹ ꓮꓽ ꓟꓬꓹ ꓫꓵꓽ ꓗꓪ ꓣꓱꓽ ꓬꓯꓼˍ ꓟ ꓐꓯ ꓘꓶ ꓥ ꓪ꓿ ꓬꓲ ꓪꓴꓸ ꓕꓲ ꓝꓲꓸ ꓬꓲ ꓚꓰ ꓪꓴꓸ ꓕꓳ ꓶ 2 ꓕꓱ 24 ꓝꓲꓸ ꓗꓪ ꓕꓱ ꓡꓱ ꓐꓳ ꓔ ꓡꓳ꓿ ꓖꓳ ꓡꓱ ꓠꓬꓲ ꓞꓳ ꓑ ꓙꓽ ꓠꓬ ꓬꓲ ꓐꓹ ꓐ ꓟꓹ ꓟ ꓔꓯ ꓧꓹ ꓔ ꓬꓰ ꓢꓲ ꓬꓲ ꓤ ꓟꓶ ꓔꓯ ꓚꓱꓺ ꓡꓱ ꓢꓲ ꓠꓬꓲ ꓕꓲ ꓧꓪꓽ ꓡꓰ ꓗꓷ ꓡꓰˍ ꓥꓳ꓿ ꓕꓲ ꓟꓹ ꓗꓷ ꓡꓰˍ ꓥꓳ꓾ ꓕꓲ ꓧꓪꓽ ꓗꓷ ꓡꓰˍ ꓥꓳ꓾ ꓕꓲ ꓐꓴꓽ ꓗꓷ ꓡꓰˍ ꓥꓳ꓿ ꓠꓬꓲꓽ ꓟꓹ ꓟꓽ ꓥ꓿ ꓠꓬꓲꓽ ꓟꓹ ꓟ ꓮꓽ ꓙꓵ ꓠꓬ ꓕꓲ ꓟꓹ ꓒꓬꓱꓼ ꓡꓺꓳ ꓐꓰ ꓐꓳ ꓔ ꓡꓳ꓿ ꓟ-ꓕꓲ 19 ꓕꓱ 5 ꓝꓲꓸ ꓗꓪ꓾ 19 ꓕꓱ 5 ꓝꓲꓸ ꓗꓪ ꓕꓱ ꓡꓱ ꓐꓳ ꓔ ꓢꓰꓽ ꓡꓳ꓿ ꓡ ꓞꓳ ꓕꓲ ꓣꓳ ꓠꓬ ꓬꓲ ꓐꓹ ꓐ ꓟꓹ ꓟ ꓔꓯ ꓧꓹ ꓗꓷ ꓢꓲ ꓬꓲ ꓤ ꓟꓶ ꓔꓯ ꓚꓱꓺ ꓡꓰˍ ꓥꓳ꓿ ꓖꓳ ꓡꓱ ꓢꓲ ꓬꓲ ꓪꓽ ꓠꓬꓲꓽ ꓣꓳ ꓠꓬ ꓕꓲ ꓧꓪꓽ ꓡꓰ ꓗꓷ ꓡꓰˍ ꓥꓳ ꓐꓰ ꓐꓳ ꓔ ꓟ ꓠꓴ ꓪꓽ ꓟꓽ ꓵ ꓠꓬꓲˍ ꓡ꓿ ꓬꓲ ꓪꓽ ꓠꓬ ꓝꓮꓲ ꓠꓬꓲꓽ ꓣꓳ ꓟꓽ ꓥ꓾ ꓕꓲ ꓧꓪꓽ ꓡꓰ ꓥ ꓡꓳ꓿ ꓖꓳ ꓡꓱ ꓠꓬꓲ ꓪꓴ-ꓢ ꓡꓰ ꓚꓱꓺ ꓔ ꓟ ꓔꓯ ꓞꓳ ꓤ ꓡꓰ ꓕꓽ ꓧꓹ ꓗꓷ ꓝꓲ꓿ ꓠꓬꓲ ꓟꓲ ꓕꓲ ꓧꓪꓽ ꓡꓰ ꓕꓲ ꓟꓹ ꓚꓲ ꓚ ꓕꓲ ꓚꓱꓹ ꓠꓬꓲꓽ ꓚꓱꓹ ꓟ ꓥ ꓟꓲ ꓑꓴ ꓩꓴ ꓕꓯ ꓕꓲ ꓚꓱꓹ ꓗ ꓡꓳ꓿ ꓢ ꓐꓴ ꓛꓲ ꓤ ꓟ ꓟꓲ ꓕꓲ ꓚꓱꓹ ꓗ ꓡꓳ꓿ ꓠꓬꓲ ꓟꓲ ꓕꓲ ꓗꓪ ꓓ-ꓪꓵ ꓐꓰ ꓮ ꓠ ꓥ ꓟꓲ ꓬꓲ ꓪꓴꓸ ꓕꓯ ꓠꓬ ꓠꓬꓲꓽ ꓐꓴ ꓥꓳ꓾ ꓠꓬꓲꓽ ꓚꓱꓹ ꓥꓳ꓾ ꓮꓽ ꓟ ꓦꓬꓼ ꓟ ꓚꓬꓹ ꓥꓳ꓿ ꓖꓳ ꓡꓱ ꓥ ꓟꓲ ꓠꓬꓲꓸ ꓟꓲ ꓗꓪ ꓐꓰ ꓗꓳꓸ ꓐꓳ ꓠꓬ ꓠꓬꓲꓽ ꓚꓱꓹ ꓟꓽ ꓥ꓾ ꓕꓲ ꓚꓱꓹ ꓥꓳ꓾ ꓕꓲ ꓐꓴ ꓥꓳ꓾ ꓕꓲ ꓧꓳꓽ ꓥꓳ꓾ ꓕꓲ ꓘꓳ ꓓꓱꓽ ꓥꓳ ꓐꓯˍ ꓟ ꓬꓲ ꓟꓸ ꓟꓲ ꓕꓲ ꓘꓳ ꓓꓱꓽ ꓐꓯˍ ꓟ ꓬꓲ ꓟꓸ ꓟꓲ ꓗꓪ ꓐꓰ ꓙꓻ ꓡꓯꓽ ꓘꓳ ꓢꓲ ꓠꓬꓲꓸ ꓟꓲ ꓟꓸ ꓟꓲ ꓪꓴꓸ ꓓꓵ ꓠꓬ ꓕꓲ ꓧꓪꓽ ꓡꓰ ꓒꓬꓱꓼ ꓡ ꓟ ꓬꓲ ꓚꓱꓹ ꓠꓬ ꓮ ꓡꓲ ꓫꓵꓽ ꓗꓪ ꓐꓰ ꓕꓲ ꓧꓪꓽ ꓡꓰ ꓒꓬꓱꓼ ꓡ ꓓꓻˍ ꓡ ꓐꓯˍ ꓟ ꓗꓪ ꓐꓰ ꓙꓻ ꓡꓯꓽ ꓘꓳˍ ꓥ꓿ ꓕꓲ ꓧꓪꓽ ꓡꓰ ꓒꓬꓱꓼ ꓡ ꓠꓹ ꓟ ꓐꓱ ꓶ ꓠꓬ ꓘꓶꓸ ꓣꓳ ꓚꓲˍ ꓟ ꓠꓬ ꓕꓲ ꓦ ꓡꓱ ꓐꓳ ꓡꓯꓽ ꓘꓳ ꓠ ꓗꓹ꓿ ꓦ ꓡꓱ ꓐꓳˍ ꓟ ꓠꓲꓹ ꓟ ꓩ ꓫꓵˍ ꓟ ꓠꓲꓹ ꓟ ꓠꓲꓹ ꓟ ꓪꓴꓽˍ ꓟ ꓥꓪ ꓬꓲ ꓢꓲ ꓒꓽ ꓖꓪ ꓗꓳꓹ ꓕꓯ ꓗꓪ ꓙꓰ ꓖꓶ ꓠꓲ ꓥꓪ ꓩ ꓫꓵˍ ꓥ꓿ ꓬꓲ ꓠꓬ ꓤ ꓟꓶ ꓡꓰ ꓟꓽ ꓖꓼ ꓐꓰ ꓢꓳ ꓔꓯ ꓟꓽ ꓗꓶꓸ ꓮ ꓡꓲ ꓥ ꓟꓲ ꓥ ꓠꓽ ꓩ ꓫꓵ ꓓꓻ ꓥ ꓐꓯ ꓕꓲ ꓦꓳ ꓟ ꓗꓷ ꓡꓰ ꓠꓹ ꓟ ꓐꓱ ꓦꓲ ꓢꓲ ꓟ ꓦꓲ ꓢꓲ ꓒꓽ ꓥ ꓟꓲ ꓠꓴ ꓥ ꓩ ꓫꓵ ꓡꓯꓽ ꓘꓳ ꓕꓲ ꓠꓲꓹ ꓕꓲ ꓪꓺꓼ ꓦ ꓡꓱ ꓐꓳ ꓡꓯꓽ ꓘꓳ ꓠꓹ ꓟ ꓕꓱ ꓡꓱ ꓕꓲ ꓦ ꓡꓱ ꓐꓳ ꓡꓯꓽ ꓘꓳ ꓚꓰꓼ ꓥꓳ ꓐꓯ ꓥꓳ ꓐꓯ ꓠꓲ ꓕꓲ ꓧꓪꓽ ꓡꓰ ꓒꓬꓱꓼ ꓡ ꓓ꓿ ꓦ ꓡꓱ ꓟꓽ ꓐꓳ ꓠꓲꓹ ꓟ ꓟꓬꓽ ꓓꓵꓽ ꓙ ꓟꓬꓽ ꓥꓳ ꓐꓯ ꓠꓬ ꓕꓲ ꓧꓪꓽ ꓡꓰ ꓒꓬꓱꓼ ꓡ ꓟꓽ ꓓ꓿ ꓕꓲ ꓧꓪꓽ ꓡꓰ ꓒꓬꓱꓼ ꓡ ꓠꓹ ꓟ ꓬꓲ ꓟꓸ ꓟꓲꓽ ꓥꓳ ꓐꓯ ꓥꓳ ꓐꓯ ꓠꓬ ꓟ-ꓕꓲ-ꓕꓳ ꓶ 5 ꓕꓱ 37 ꓝꓲꓸ ꓗꓪ ꓠꓴ ꓠꓬ ꓥ ꓠꓬ ꓥ ꓡꓳ꓾ ꓟꓽ ꓥ ꓠꓬ ꓟꓽ ꓥ ꓐꓯ ꓪꓴꓸ ꓡꓯꓼ ꓐꓯ ꓥꓳ ꓐꓯ ꓠꓬ ꓕꓲ ꓧꓪꓽ ꓡꓰ ꓒꓬꓱꓼ ꓡ ꓓꓻ ꓬꓲ ꓬꓲ ꓒꓴꓽ ꓙ ꓟꓽ ꓙꓳ꓾ ꓗꓶꓸ ꓟ ꓟꓽ ꓙꓳ꓾ ꓬꓲ ꓟꓬꓽ ꓙ ꓟꓽ ꓙꓳ꓾ ꓥꓳ ꓐꓯ ꓠꓬ ꓥ ꓥꓳ꓾ ꓟꓽ ꓥ ꓐꓯ ꓠꓬ ꓟꓽ ꓥ꓿ ꓕꓱ ꓡꓱ ꓔ ꓕꓽ ꓠꓽ ꓠꓲ ꓠꓬꓲꓽ ꓟ ꓡ ꓞꓳ ꓮꓽ ꓙꓵ ꓠꓬ ꓕꓲ ꓧꓪꓽ ꓡꓰ ꓒꓬꓱꓼ ꓡ ꓓꓻ ꓟ ꓥ ꓪꓰ꓿ ꓕꓲ ꓧꓪꓽ ꓡꓰ ꓒꓬꓱꓼ ꓡ ꓓꓻ ꓟ ꓕꓱ ꓟ ꓥꓳ꓿ ꓕꓱ ꓡꓱ ꓒꓬꓱꓼ ꓡ ꓠꓹ ꓟ ꓪꓴꓸ ꓠꓬꓲ ꓬ-ꓗꓴ 1 ꓕꓱ 19 ꓝꓲꓸ ꓗꓪ ꓐꓯ ꓕꓯ ꓕꓱ ꓡꓱ ꓐꓯˍ ꓥ꓿ ꓠ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓴ ꓬꓰ ꓠꓹ ꓟ ꓢꓶ ꓔ ꓐꓯ ꓕꓯ ꓠꓬꓲꓸ ꓟꓲ ꓣꓳ ꓗꓳꓸ ꓐꓳ ꓕ ꓐꓳ ꓫꓸ ꓪ ꓕꓱ ꓧꓪ ꓕꓽ ꓥ ꓟꓲ ꓙꓲ ꓙꓲ ꓚꓬꓹ ꓠꓬꓲ ꓢꓲ ꓠꓲ ꓜꓽ ꓖꓴ ꓜꓽ ꓟꓶ ꓕꓲ ꓦꓲ ꓡ ꓞꓳ ꓢꓴ ꓬꓲ ꓠꓲ ꓣꓳ ꓔꓯ ꓠ ꓠꓬꓲ ꓡ ꓐꓰ ꓚꓬꓹ ꓠꓬꓲ ꓢꓲ ꓢꓪꓸ ꓠꓬꓲ ꓢꓲ ꓠꓲ ꓒꓬꓱꓼ ꓡ ꓓꓻ ꓠ ꓔ ꓢꓲ ꓠꓲ ꓥ ꓡꓯ ꓥꓳ ꓕꓱ ꓡꓱ ꓐꓯ ꓠ ꓔꓳ ꓬꓲ ꓠꓬꓲꓸ ꓟꓲ ꓠꓬ ꓡꓲ ꓥ ꓟꓲ ꓙꓳ ꓔ ꓡ ꓪ ꓢꓴ ꓗꓪ ꓙꓰˍ ꓥꓳ꓾ ꓙꓲ ꓔꓲ ꓗꓪ ꓙꓰˍ ꓥꓳ ꓐꓯ ꓕꓯ ꓬꓰ ꓙꓰ ꓠ ꓔ ꓕꓯ ꓢꓲ ꓙꓰˍ ꓥꓳ ꓕꓱ ꓡꓱ ꓐꓯ꓿ ꓪꓴꓸ ꓕꓯ ꓐꓯ ꓗꓷ ꓟ ꓐꓰ ꓕꓲ ꓡꓰ ꓗ ꓟꓽ ꓗꓶꓸ ꓗꓶꓸ ꓙꓰ꓾ ꓟꓽ ꓙꓰ ꓐꓯ ꓠꓬ ꓕꓽ ꓙꓰ꓿ ꓮ ꓡꓲ ꓐꓯ ꓥ ꓟꓲ ꓔꓱꓹ ꓔꓱꓹ ꓫꓸ ꓪ ꓟ ꓡꓰ ꓬꓲ ꓟ ꓔꓲ ꓓꓰ ꓬꓲ ꓖꓳꓽ ꓟꓽ ꓙꓳ꓾ ꓟꓲꓽ ꓦꓲ ꓟꓽ ꓙꓳ꓾ ꓗ ꓜꓶꓸ ꓜꓶꓸ ꓟ ꓔꓲ ꓬꓰ ꓟ ꓐꓯ ꓘꓶ ꓕꓱ ꓡꓱ ꓐꓰ ꓣꓱꓽ ꓡꓯꓽ ꓘꓳˍ ꓕꓯ ꓦ ꓡꓱ ꓐꓳˍ꓿ ꓥꓪ ꓦꓲ ꓢꓲ ꓟ ꓬꓲ ꓮꓽ ꓔꓳ ꓟꓽ ꓐꓯ꓿ ꓬꓲ ꓐꓯˍ ꓟ ꓠꓬ ꓬꓲ ꓚꓵ ꓥꓳ ꓮꓽ ꓝꓲꓸ ꓞꓲꓽ ꓥꓳ ꓐꓯˍ ꓟ ꓕꓱ ꓡꓱ ꓩꓸ ꓫꓵ ꓓꓻ ꓠꓲꓹ ꓟ ꓪꓴꓽ ꓓ꓿ ꓥꓪ ꓦꓲ ꓢꓲ ꓒꓽ ꓥ ꓟꓲ ꓠꓬꓲꓸ ꓟꓲ ꓬꓲ ꓕꓱ ꓡꓱ ꓐꓯˍ ꓟ ꓥ ꓟꓲ ꓩꓸ ꓫꓵ ꓓꓻ ꓥ ꓐꓯˍ ꓟ ꓠꓬ ꓐꓯ ꓘꓶꓽ ꓬꓲ ꓖꓳꓽ ꓕꓽ ꓗꓷ ꓡꓰ ꓝꓲ꓿ ꓮ ꓡꓲ ꓥ ꓟꓲ ꓦ ꓡꓱ ꓐꓳ ꓡꓯꓽ ꓘꓳ ꓠꓹ ꓟ ꓕꓲ ꓗꓳꓸ ꓓꓱꓼ ꓒꓬꓱꓼ ꓡ ꓠꓹ ꓟ ꓠꓬ ꓠꓲꓹ ꓟ ꓪꓴꓽ ꓓ ꓠꓹ ꓟ ꓠꓬ ꓗꓶꓸ ꓘꓶꓽ ꓕꓽ ꓣꓱꓽ꓾ ꓗꓶꓸ ꓘꓶꓽ ꓣꓱꓽ ꓥꓳ ꓐꓯ ꓠꓬ ꓒꓬꓱꓼ ꓡ ꓟꓽ ꓓ꓿ ꓖꓳ ꓠꓬꓲ ꓦ ꓡꓱ ꓐꓳˍ ꓟ ꓠꓲꓹ ꓟ ꓪꓴꓽˍ ꓟ ꓩ ꓫꓵˍ ꓟ ꓐꓯ ꓘꓶꓽ ꓫꓸ ꓕꓱ ꓡꓯꓽ ꓘꓳ ꓠꓹ ꓟ ꓠꓬ ꓠꓴ ꓡꓰ ꓥ ꓡꓰ ꓠꓲ ꓔꓱꓹ ꓔꓱꓹ ꓡꓰ ꓬꓲ ꓖꓳ ꓡꓱ ꓬꓲ ꓖꓳꓽ ꓬꓲ ꓧꓶꓸ ꓟꓽ ꓙꓳ ꓙꓳ ꓕꓱ ꓡꓱ ꓕꓱ ꓖꓳ ꓕꓯ ꓠꓬ ꓕꓲ ꓗꓳꓸ ꓓꓱꓼ ꓡꓰ ꓒꓬꓱꓼ ꓡ ꓥꓳ ꓐꓰ ꓕꓲ ꓘꓶꓽ ꓕꓲ ꓗꓪ ꓥ꓿ ꓠꓬꓲ ꓘꓶꓽ ꓕꓲ ꓘꓶꓽ ꓗꓪ ꓠꓬꓲ ꓘꓶꓽ ꓕꓲ ꓘꓶꓽ ꓗꓪ ꓥꓳ ꓐꓯ ꓥꓳ ꓐꓯ ꓠꓬ ꓚꓲ ꓛꓬ ꓕꓯꓽ ꓢꓲ ꓗꓪ ꓠꓬ ꓥꓪ ꓦꓲ ꓢꓲ ꓟ ꓒꓵꓽˍ ꓥ꓿ ꓓ-ꓪꓵ ꓥꓪ ꓕꓯꓽ ꓢꓲ ꓗꓪ ꓠꓬ ꓥꓪ ꓦꓲ ꓢꓲ ꓟ ꓒꓵꓽˍ ꓥ꓿ ꓬꓳ-ꓕꓱ ꓕꓯꓽ ꓢꓲ ꓗꓪ ꓥꓳ ꓐꓯ ꓥꓳ ꓐꓯ ꓠꓬ ꓓ-ꓪꓵ ꓒꓵꓽˍ ꓥ꓿ ꓠꓴ ꓡꓰ ꓥꓪ ꓡꓰ ꓠꓲ ꓚꓲ ꓛꓬ ꓕꓯꓽ ꓢꓲ ꓗꓪ ꓠꓬ ꓥꓪ ꓕꓯꓽ ꓢꓲ ꓗꓪ ꓠꓬ ꓥꓪ ꓦꓲ ꓢꓲ ꓟ ꓥꓪ ꓦꓲ ꓢꓲ ꓒꓽ ꓕꓱ ꓡꓱ ꓒꓵꓽˍ ꓥ ꓐꓰ ꓕꓱ ꓡꓱ ꓓꓵꓽ ꓙꓽ ꓗꓴꓸ ꓡ ꓥꓳ ꓐꓯ ꓠꓬ ꓕꓲ ꓧꓳꓽ ꓡꓰ ꓒꓬꓱꓼ ꓡꓳ ꓫꓵꓽ ꓥꓳ꓿ ꓕꓲ ꓟꓹ ꓒꓬꓱꓼ ꓡ ꓓ꓿ ꓒꓲ-ꓡꓲ-ꓒꓲ ꓕꓳ ꓶ 2 ꓕꓱ 3 ꓝꓲꓸ 4 ꓝꓲꓸ ꓗꓪ ꓠꓴ ꓪꓽ ꓮꓽ ꓟ ꓥ ꓟꓲ ꓚꓲ ꓛꓬ ꓕꓯꓽ ꓢꓲ ꓗꓪ ꓠꓬ ꓢꓴ ꓔꓯ ꓪ ꓜꓲ ꓒꓵꓽˍ ꓟ ꓚꓬꓹ ꓗꓴꓸ ꓢꓴ ꓬꓰ ꓐꓰ ꓐꓳ ꓔ ꓡꓳ꓿ ꓖꓳ ꓡꓱ ꓠꓬꓲ ꓕꓲ ꓘꓳ-ꓡꓱ-ꓕꓴ ꓕꓳ ꓶ 7 ꓕꓱ 4 ꓝꓲꓸ ꓗꓪ ꓕꓲ ꓘꓳ-ꓡꓱ-ꓕꓴ 7 ꓕꓱ 4 ꓝꓲꓸ ꓗꓪ ꓥꓪ ꓠꓲ ꓵ ꓠꓲ ꓤ ꓟꓶ ꓗꓳꓸ ꓓꓵ ꓠꓬ ꓚꓲ ꓛꓬ ꓶꓻ ꓡꓰ ꓟꓽ ꓥ꓾ ꓬꓲ ꓤ ꓖꓴ ꓶꓻ ꓟꓲ ꓥ ꓡꓳ꓿ ꓖꓳ ꓟ ꓡꓰ ꓐꓰ ꓤ ꓟꓶ ꓗꓳꓸ ꓓꓵ ꓟꓲ ꓬꓲ ꓚꓲ ꓛꓬ ꓶꓻ ꓡꓰ ꓟꓽ ꓥ꓾ ꓬꓲ ꓤ ꓟꓶ ꓐꓱ ꓶꓻ ꓟꓲ ꓥ ꓡꓳ꓿ ꓠꓲꓸ ꓐꓯꓼ ꓕꓲ ꓑꓶ ꓗꓪ ꓠꓬ ꓤ ꓖꓴ ꓗꓳꓸ ꓓꓵ ꓔꓯ ꓗꓪꓽ ꓫꓵꓽ ꓢꓴ ꓠꓬ ꓚꓲ ꓛꓬ ꓟꓽ ꓥ꓾ ꓬꓲ ꓤ ꓟꓶ ꓥ ꓡꓳ꓿ ꓬꓲ ꓤ ꓟꓶ ꓗꓳꓸ ꓓꓵ ꓔꓯ ꓗꓪꓽ ꓫꓵꓽ ꓢꓴ ꓠꓬ ꓚꓲ ꓛꓬ ꓟꓽ ꓥ꓾ ꓬꓲ ꓤ ꓖꓴ ꓥ ꓡꓳ꓿ ꓠꓴ ꓡꓰ ꓥꓪ ꓔꓯ ꓒꓵꓽ꓾ ꓥꓪ ꓡꓰ ꓠꓴ ꓔꓯ ꓒꓵꓽ꓾ ꓕꓱ ꓡꓱ ꓐꓰ ꓥꓪ ꓓꓯꓽ ꓢ ꓠꓴ ꓒꓵꓽˍ ꓥ ꓐꓯˍ ꓟ ꓠꓴ ꓡꓰ ꓖꓳ ꓡꓱ ꓓꓵꓽ ꓙꓽ ꓗꓴꓸ꓾ ꓥꓪ ꓡꓰ ꓕꓱ ꓡꓱ ꓓꓵꓽ ꓙꓽ ꓗꓴꓸ ꓕꓯ ꓕꓲ ꓗꓳꓸ ꓓꓵꓽ ꓒꓬꓱꓼ ꓡ ꓓ꓾ ꓕꓲ ꓧꓪꓽ ꓡꓰ ꓒꓬꓱꓼ ꓡ ꓓ ꓟ ꓠꓬ ꓕꓱ ꓟ ꓪꓴꓸ ꓠꓬꓲ ꓥ꓿ ꓚꓲ ꓛꓬ ꓕꓯꓽ ꓢꓲ ꓗꓪ ꓠꓬ ꓚꓲ ꓛꓬ ꓦꓲ ꓢꓲ ꓒꓽ ꓦꓲ ꓢꓲ ꓟ ꓔꓯ ꓒꓵꓽˍ ꓟ ꓢꓪꓸ ꓖꓶ ꓔ ꓕꓯ ꓣꓳ ꓠꓬ ꓕꓯˍ ꓟꓲ ꓕꓲ ꓗꓳꓸ ꓓꓵꓽ ꓒꓬꓱꓼ ꓡꓳ꓾ ꓕꓲ ꓟꓽ ꓡꓰ ꓒꓬꓱꓼ ꓡ ꓓꓴ ꓟ ꓠꓬ ꓕꓳ ꓟ ꓪꓴꓸ ꓠꓬꓲ ꓥ꓿ ꓬꓲꓼ ꓤ ꓠꓬꓲ ꓤ ꓐꓴ ꓕꓱ ꓡꓱ ꓒꓬꓱꓼ ꓡ ꓠꓹ ꓟ ꓐꓱ ꓶ ꓠꓬ ꓮꓸ ꓫꓵ ꓣꓱꓽ ꓬꓯꓼ ꓡ ꓐꓯ ꓕꓯ ꓠꓬ ꓡ ꓞꓳ ꓓꓽ ꓟ ꓕꓲ ꓟꓴ ꓕꓲ ꓟꓹ ꓟ ꓬꓲ ꓛꓲ ꓖ ꓟ ꓠꓬꓲꓽ ꓛꓬ ꓛꓲ ꓖꓽ ꓪꓴ ꓫꓵꓽ ꓕꓲ ꓣꓳ ꓟ ꓐꓰ ꓕꓲ ꓛꓬ ꓖ ꓘꓴꓽ ꓢꓴ ꓕꓲ ꓟꓹ ꓟ ꓕꓲ ꓪꓺꓼ ꓒꓬꓱꓼ ꓡ ꓠꓹ ꓟ ꓡꓰ ꓬꓰ ꓠ ꓔ ꓥ ꓐꓯ ꓕꓯ ꓠꓽ ꓠꓲ ꓟꓴ ꓢꓴ ꓟ ꓐꓰ ꓵ ꓢꓴ ꓟ ꓠꓬ ꓕꓲ ꓪꓺꓼ ꓠꓬ ꓗꓷ ꓡꓰ ꓟꓽ ꓓ꓿ ꓮꓸ ꓫꓵ ꓪꓴꓸ ꓠꓬꓲ ꓗꓷ ꓡꓰ ꓟꓽ ꓓ ꓐꓯ ꓠꓬ ꓵ ꓟ ꓠꓬ ꓟꓴ ꓢꓴ ꓟ ꓔꓯ ꓖꓼ ꓟꓶ ꓟꓽ ꓘꓴ꓿ ꓪꓴꓸ ꓔ ꓪꓴꓸ ꓟ ꓕꓲ ꓟ ꓒꓬꓱꓼ ꓡ ꓠꓹ ꓟ ꓕꓲ ꓧꓪꓽ ꓡꓰ ꓒꓬꓱꓼ ꓡ ꓠꓹ ꓟ ꓮꓸ ꓫꓵ ꓬꓰ ꓠ ꓗꓹ ꓡ ꓐꓯ ꓔꓯ ꓮꓽ ꓶꓹ ꓶꓻ ꓖꓽ ꓘꓶꓽ ꓢꓴ ꓟ ꓠꓬ ꓚꓳ ꓑꓳꓸ ꓡꓽ ꓡꓽ ꓢꓲ ꓠꓲ ꓖꓪ ꓗꓯꓸ ꓢ ꓲ ꓮ ꓟ ꓖꓼ ꓘꓴ ꓡ ꓣꓳ ꓠꓲꓹ ꓟ ꓟ ꓚꓳ ꓑꓳꓸ ꓡꓽ ꓩꓴ ꓡ ꓪꓴꓸ ꓗꓪ ꓖꓽ ꓖꓼ ꓡ ꓢꓲ ꓓꓴ ꓓꓴ ꓮꓽ ꓗꓹ ꓢꓴ ꓟ ꓲ ꓮꓽ ꓘꓶꓸ ꓖ ꓡꓯꓽ ꓟꓽ ꓑꓬ ꓢꓴ ꓟ ꓬꓲ ꓐꓶꓹ ꓕꓲ ꓩꓴ ꓢꓯꓼ ꓕꓵꓼ ꓠꓬꓲ ꓫꓵꓽ ꓫꓵ ꓟ ꓔꓯ ꓖ ꓛꓲ ꓠꓹ ꓟ ꓐꓱ ꓕꓲ ꓣꓳ ꓟ ꓮ ꓔꓯ ꓡꓽ ꓕꓲ ꓣꓳ ꓟ ꓮ ꓔꓯ ꓝꓶꓸ ꓓꓯ ꓕꓱ ꓡꓱ ꓓꓯ ꓩꓴ ꓡ ꓕꓽ ꓠꓬ ꓕꓲ ꓟ ꓒꓬꓱꓼ ꓡ ꓓꓻ ꓕꓲ ꓫꓵꓽ ꓒꓬꓱꓼ ꓡ ꓓꓻ ꓕꓲ ꓘꓳ ꓓꓱꓼ ꓒꓬꓱꓼ ꓡ ꓓꓻ ꓟ ꓠꓬ ꓕꓱ ꓟꓽ ꓪꓴꓸ ꓠꓬꓲ ꓥ꓿ ꓥ ꓠꓽ ꓥ ꓫꓱꓹ ꓥ ꓥꓳ꓿ ꓮ ꓡꓲ ꓔ ꓡꓲ ꓔ ꓥꓪ ꓕꓲ ꓞꓲꓼ ꓮꓽ ꓐꓽ ꓟ ꓦꓬꓼ ꓠꓬꓲ ꓗꓪ ꓙꓳˍ ꓡꓰ ꓕꓱ ꓡꓱ ꓥꓳ ꓐꓯ ꓢꓲ ꓠꓲ ꓚꓲ ꓛꓬ ꓒꓲꓽ ꓞꓲ ꓚꓲ ꓛꓬ ꓬꓲ ꓫꓱꓹ ꓕꓱ ꓟ ꓡꓶꓸ ꓟꓽ ꓓ ꓥꓳ ꓐꓯ ꓠꓬ ꓕꓲ ꓧꓪꓽ ꓡꓰ ꓒꓬꓱꓼ ꓡ ꓟꓽ ꓓ꓿ ꓮꓽ ꓟ ꓦꓲ ꓗꓪ ꓮꓽ ꓟ ꓚꓬꓹ ꓠꓬꓲꓸ ꓟꓲ ꓟ ꓦꓬꓼ ꓠꓬꓲ ꓗꓪ ꓖꓳ ꓡꓱ ꓥ ꓟꓲ ꓡꓯꓼ ꓒꓯꓹ ཙ ꓓꓴ ꓕꓽ ꓠꓽ ꓬꓲ ꓔꓱꓹ ꓫꓵꓻ ꓗꓪ ꓟ ꓙꓵꓽ ꓗ ꓟ ꓡꓲꓽ ꓒꓲꓼ ꓟ ꓬꓲ ꓫꓱꓽ ꓟ ꓬꓲ ꓓꓻ ꓕꓲ ꓫꓵꓽ ꓫꓬꓹ ꓔꓶ ꓠ ꓡꓳ꓿ ꓮꓸ ꓫꓵ ꓪꓴꓸ ꓠꓬꓲ ꓔꓯ ꓥꓳꓽ ꓕꓲ ꓟ ꓐꓯ ꓥꓳ ꓐꓯ ꓠꓬ ꓕꓲ ꓗꓪ ꓠ ꓥꓳ ꓐꓯ ꓠꓬ ꓠꓯꓼ ꓠꓯꓼ ꓛꓳꓽ ꓙꓲ ꓤ ꓔꓴ ꓓ-ꓪꓵ ꓠꓬ ꓗꓴ ꓙꓲ ꓤ ꓢꓲ ꓔꓴ ꓥꓳ ꓐꓯ ꓥꓳ ꓐꓯ ꓠꓬ ꓮ ꓡꓲ ꓫꓬꓹ ꓔꓶ ꓠ ꓕꓲ ꓟ ꓒꓬꓱꓼ ꓡ ꓠꓹ ꓟ ꓠꓬ ꓓ-ꓪꓵ ꓠꓬ ꓗꓴ ꓙꓲ ꓠ ꓠꓬ ꓛꓳꓽ ꓙꓲ ꓔꓴ ꓔꓯ ꓟꓽ ꓪꓽ ꓡꓯꓽ ꓘꓳ ꓡꓳ꓿ ꓟꓽ ꓪꓽ ꓡꓯꓽ ꓘꓳ ꓔꓯ ꓕꓲ ꓣꓳ ꓟ ꓠꓲ ꓲ ꓟꓶ ꓕꓳ ꓔ ꓪ ꓕꓲ ꓟ ꓪꓯ ꓠꓲꓹ ꓞ ꓔꓴ ꓐꓯ ꓪ ꓔ ꓕꓯ ꓪꓽ ꓟꓽ ꓠ꓿ ꓪꓽ ꓟꓽ ꓠ ꓡ ꓕꓯ ꓕꓲ ꓟ ꓡꓰ ꓒꓬꓱꓼ ꓡ ꓠꓹ ꓟ ꓠꓬ ꓛꓳꓽ ꓙꓲ ꓔꓴ ꓢꓴ ꓟ ꓠꓬ ꓫꓵꓽ ꓙꓲ ꓗꓪ ꓔꓴ ꓠꓹ ꓟ ꓧꓪꓸ ꓫꓵꓽ꓿ ꓮ ꓕꓯ ꓠꓬ ꓗꓴ ꓙꓲ ꓗꓪ ꓢꓲ ꓠꓲ ꓔꓴ ꓐꓯ ꓖꓶ ꓠꓲ ꓳ' ꓟ ꓗꓴ ꓙꓲ ꓟ ꓠꓬꓽ ꓜꓲ ꓪ ꓔ ꓒꓳꓹ ꓡꓽ ꓩꓴ ꓡ꓾ ꓠꓴ ꓡꓲ ꓔ ꓒꓳꓹ ꓡꓽ ꓥ ꓡꓲ ꓔ ꓒꓳꓹ ꓡꓽ ꓢꓲ ꓠꓲ ꓕꓲ ꓡꓲ ꓒꓬꓱꓼ ꓡ ꓠꓹ ꓟ ꓠꓬ ꓠꓲꓹ ꓟ ꓬꓲ ꓫꓱꓹ ꓕꓱ ꓟ ꓓꓵꓽ ꓙꓽ ꓚꓱꓹ ꓕꓱ ꓟ ꓥ ꓟꓲ ꓠꓲꓹ ꓟ ꓠꓬꓲꓸ ꓢꓴ ꓙꓳ꓾ ꓫꓵꓻ ꓢꓴ ꓙꓳ꓾ ꓜꓲꓽ ꓘꓶꓻ ꓠꓲꓹ ꓙꓳ ꓢꓴ꓾ ꓜꓲꓽ ꓘꓶꓻ ꓠꓲꓹ ꓟꓽ ꓙꓳ ꓢꓴ ꓙꓳ꓾ ꓞꓽ ꓞꓽ ꓔ ꓢꓴ ꓙꓳ꓾ ꓟꓽ ꓞꓽ ꓢꓴ ꓙꓳ꓾ ꓮ ꓡꓲ ꓠꓽ ꓡꓲ ꓟꓽ ꓫꓱꓹ ꓡꓯꓽ ꓘꓳ꓿ ꓖꓳ ꓡꓱ ꓥ ꓟꓲ ꓠꓴ ꓪꓽ ꓠꓬꓲꓽ ꓫꓵꓻ ꓮꓽ ꓙꓵ ꓪ ꓪꓽ ꓡꓰ ꓠꓹ ꓟ ꓐꓱ ꓥ ꓠꓽ ꓞꓳ ꓑ ꓤ ꓓꓰꓽ ꓥꓳ ꓫꓬ ꓥ ꓔꓯ ꓓꓰꓽ ꓖꓼ ꓠ ꓔ ꓥ꓾ ꓥ ꓡꓰ ꓐꓯ ꓠꓬ ꓖꓳ ꓡꓱ ꓬꓰ ꓛꓲ ꓥ ꓕꓽ ꓐꓯ꓿ ꓠꓴ ꓡꓰ ꓚꓳ ꓐꓳ ꓡ ꓔ ꓢ-ꓟ-ꓡꓲ ꓔ ꓑꓳ ꓕꓲ ꓣꓳ ꓔꓲ ꓕꓲ ꓣꓳ ꓗꓪ ꓕꓱ ꓡꓱ ꓝꓶꓸ ꓓꓯ ꓡꓯꓽ ꓘꓳ ꓕꓯ ꓕꓲ ꓠꓲꓹ ꓕꓲ ꓪꓺꓼ ꓒꓬꓱꓼ ꓡ ꓢꓲ ꓕꓲ ꓗꓳ ꓓꓱꓽ ꓒꓬꓱꓼ ꓡ ꓥ꓿ ꓖꓳ ꓡꓱ ꓠꓬꓲ ꓚꓲ ꓛꓬ ꓕꓯꓽ ꓢꓲ ꓗꓪ ꓠꓬ ꓢꓴ ꓔꓯ ꓪ ꓜꓲ ꓒꓵꓽ ꓟ ꓚꓬ ꓗꓴꓸ ꓕꓯ ꓬꓲ ꓘꓶꓽ ꓖꓶ ꓠ ꓠꓹ ꓠꓲ ꓠꓲꓹ ꓫꓵ ꓡ꓿ ꓮꓸ ꓫꓵ ꓬꓲ ꓒꓵꓽ ꓥ ꓢꓲ ꓒꓵꓽ ꓡꓯ ꓓꓵꓽ ꓙꓽ ꓕꓯ ꓬꓲ ꓘꓶꓽ ꓟ ꓠ ꓠꓹ ꓟ ꓓꓰꓽ ꓠ ꓠꓹ ꓠꓲꓹ ꓟ ꓫꓵ ꓡ꓿ ꓖꓳ ꓡꓱ ꓥ ꓟ ꓑꓶꓸ ꓓꓴ ꓕꓲ ꓣꓳ ꓛꓳꓽ ꓕꓲ ꓣꓳ ꓒꓵꓽ ꓡꓯꓽ ꓘꓳ ꓢꓲ ꓠꓲ ꓠꓴ ꓠꓽ ꓠꓹ ꓔ ꓟ ꓟꓲ ꓠꓽ ꓠꓴ ꓫꓱꓹ ꓟ ꓠꓬꓲꓽ ꓫꓵꓸ ꓡ ꓞꓳ ꓗꓳꓸ ꓡꓳ ꓗꓪ ꓠꓲꓹ ꓟ ꓫꓸ ꓖꓴ ꓙꓳˍ ꓟ ꓠꓬ ꓐꓯ ꓟꓸ ꓡꓯꓽ ꓘꓳ꓿ ꓠꓴ ꓕꓲ ꓔ ꓕꓲ ꓫꓱꓽ ꓟ ꓔꓯ ꓥꓪ ꓔꓲꓸ ꓗꓷ ꓗꓹ ꓟꓽ ꓛꓵꓽˍ ꓡꓳ ꓐꓰ ꓐꓯ ꓕꓯ ꓠꓬ ꓪꓴꓸ ꓕꓲ ꓫꓱꓽ ꓟ ꓠꓽ ꓖꓳ ꓢꓲ ꓠꓲ ꓕꓲ ꓣꓳ ꓛꓳꓽ ꓕꓲ ꓣꓳ ꓠ ꓠꓹ ꓡꓯꓽ ꓘꓳ ꓢꓲ ꓒꓵꓽ ꓡꓯꓽ ꓘꓳˍ ꓟ ꓠꓲꓹ ꓟ ꓗꓪ ꓐꓰ ꓚꓲ ꓛꓬ ꓕꓯꓽ ꓢꓲ ꓢꓴ ꓔꓯ ꓪ ꓜꓴ ꓒꓵꓽ ꓟ ꓚꓬꓹ ꓢꓲ ꓠꓲ ꓮꓽ ꓢꓳ ꓛꓲ ꓖ ꓕꓲ ꓫꓵꓻ ꓟ ꓠꓬ ꓡꓽ ꓛꓲ ꓓꓴ ꓓꓴˍ ꓟ ꓠꓬ ꓬꓲ ꓐꓶꓹ ꓢꓯꓼ ꓕꓵꓼ ꓛꓲˍ ꓟ ꓡꓰ ꓐꓰ ꓕꓲ ꓠꓲꓹ ꓕꓲ ꓪꓺꓼ ꓗꓷ ꓡꓰ ꓠꓹ ꓟ ꓠꓬ ꓮꓽ ꓘꓶꓸ ꓣꓳ ꓛꓲ ꓥ ꓐꓰ ꓠꓬꓲ ꓘꓶꓽ ꓕꓲ ꓗꓪ ꓥ꓿ ꓢ ꓘꓶꓽ ꓕꓲ ꓘꓶꓽ ꓮꓽ ꓟ ꓚꓱꓹ ꓮꓽ ꓟ ꓢꓷꓸ ꓠ ꓔ ꓥ꓿ ꓞꓳ ꓤ ꓠꓽ ꓠꓲ ꓬꓲ ꓚꓱꓹ ꓡꓲꓽ ꓕꓱ ꓡꓱ ꓙꓳ ꓐꓷ꓿ ꓖꓳ ꓠꓬ ꓮꓽ ꓟ ꓚꓱꓹ ꓮꓽ ꓟ ꓢꓷꓸ ꓐꓯ ꓕꓯ ꓠꓬ ꓮꓸ ꓫꓵ ꓢꓷꓸ ꓠ ꓔ ꓥ ꓐꓯ ꓕꓯ ꓕꓲ ꓦꓲ ꓡ ꓞꓳ ꓞꓳ ꓙꓳ ꓚꓱꓹ ꓬꓲ ꓡꓲꓽ ꓟ ꓠꓬ ꓬꓲ-ꓩꓴ-ꓢꓳ ꓕꓳ ꓶ 5 ꓕꓱ 23 ꓝꓲꓸ ꓗꓪ ꓐꓯ ꓠꓬ ꓙꓲ-ꓢꓴ ꓠꓬ ꓘꓴ ꓜꓲ ꓞꓳ ꓪꓴꓸ ꓓꓴ ꓥ ꓟ ꓡꓰ ꓐꓰ ꓜꓽ ꓖꓴ ꓠꓬ ꓜꓽ ꓟꓶ ꓪꓴꓸ ꓓꓴ ꓥ꓿ ꓮ ꓡꓲ ꓖꓶ ꓞꓳ ꓑꓸ ꓜꓽ ꓟ ꓠꓽ ꓠꓲ ꓣꓳ ꓓꓵ ꓕꓲ ꓙꓽ ꓢꓷꓸ ꓦ ꓠ ꓔ ꓥ꓿ ꓥꓪ ꓪꓴꓸ ꓓꓵ ꓟ ꓠꓬ ꓓ-ꓪꓵ ꓕꓲ ꓥ ꓐꓯ ꓟ ꓕꓲ ꓚꓲ ꓜꓲ ꓕꓱ ꓡꓱ ꓓꓵꓽ ꓙ ꓦ꓿ ꓬꓲ-ꓩꓴ-ꓢꓳ ꓕꓳ ꓶ 5 ꓕꓱ 25 ꓝꓲꓸ ꓗꓪ ꓐꓯ ꓕꓯ ꓠꓬ ꓙꓲ-ꓢꓴ ꓠꓬ ꓘꓴ ꓜꓲ ꓞꓳ ꓔꓯ ꓠꓲꓹ ꓠꓵ ꓢꓲ ꓡꓯꓼ ꓐꓳ ꓔꓶꓸ ꓓꓴ ꓗꓪ ꓫꓵꓻ ꓙ ꓟ ꓡꓰ ꓐꓰ ꓞꓳ ꓑ ꓙꓽ ꓥ ꓟꓲ ꓦꓲ ꓢꓲ ꓟ ꓔꓯ ꓖꓳ ꓡꓱ ꓫꓵꓻ ꓙ ꓗꓪ ꓛꓲ ꓠꓲꓹ ꓠꓵ ꓬꓰ-ꓢꓴ ꓬꓲ ꓠꓵ ꓠꓲꓹ ꓡꓰ ꓐꓰ ꓠꓲꓹ ꓠꓵ ꓙꓳ꓿ ꓕꓱ ꓡꓱ ꓐꓯ ꓕꓱ ꓡꓱ ꓥ ꓕꓯ ꓮꓽ ꓟ ꓚꓱꓹ ꓮꓽ ꓟ ꓬꓲꓼ ꓗꓴꓸ ꓦꓲ ꓢꓲ ꓟ ꓥ ꓟꓲ ꓞꓳ ꓑ ꓙꓽ ꓔꓯ ꓒꓵꓽ ꓚꓱꓹ ꓗꓪ ꓕꓱ ꓟ ꓕꓲ ꓫꓵꓽ ꓠꓽ ꓫꓵꓹ ꓟꓽ ꓥ ꓐꓯ ꓢꓲ ꓠꓲ ꓖꓪ ꓙꓱ ꓗꓪ ꓟꓴ ꓟꓽ ꓛꓵ ꓥ ꓜꓲꓽ ꓥ ꓟꓴ ꓥ ꓡꓰ ꓬꓰ ꓟ ꓥ ꓔꓯ ꓓꓻ ꓕꓽ ꓐꓯ꓿ ꓮ ꓡꓲ ꓥ ꓟꓲ ꓒꓵꓽˍ ꓟ ꓠꓲꓹ ꓟ ꓗꓪ ꓐꓰ ꓣꓳ ꓕꓲ ꓦꓲ ꓕꓱ ꓡꓱ ꓬꓰ ꓕꓽ ꓣꓳ ꓡ ꓠ ꓔ꓾ ꓣꓳ ꓠꓬꓲꓽ ꓫꓵꓸ ꓕꓲ ꓜꓶꓻ ꓡꓱꓸꓼ ꓗꓪ ꓔꓬ ꓙꓲ ꓙꓳ ꓚꓵ ꓚꓵ ꓬꓰ ꓕꓱ ꓡꓱ ꓬꓰ ꓕꓽ ꓟꓬꓽ ꓠꓬꓲ ꓙꓲ ꓡ ꓠ ꓔ ꓥ ꓐꓯˍ ꓟ ꓒꓵꓽˍ ꓟ ꓠꓲꓹ ꓟ ꓗꓪ ꓐꓰ ꓠꓴ ꓢꓷꓸˍ ꓐꓰ ꓡꓰ ꓖꓪ ꓖꓪ ꓙꓱ ꓢꓲ ꓪꓴꓸ ꓕꓯ ꓠꓬ ꓬꓲ ꓥ ꓟꓲ ꓗꓹ ꓛꓲꓳ ꓠꓲꓹ ꓟ ꓢꓺꓳ꓿ ꓥ ꓬꓲ ꓢꓲ ꓟ ꓠꓽ ꓥꓪ ꓟꓽ ꓢꓷꓸ ꓢꓲ ꓮꓸ ꓫꓵ ꓕꓲ ꓫꓵꓹ ꓟꓽ ꓬꓰ ꓩꓹ ꓫꓵ ꓓꓻ ꓥ ꓠꓲꓹ ꓟ ꓪꓴꓽ ꓓꓻ ꓥ ꓕꓱ ꓡꓱ ꓓꓵꓽ ꓙ ꓪ꓿ ꓦꓲ ꓢꓲ ꓒꓽ ꓥ ꓟꓲ ꓦꓲ ꓢꓲ ꓟ ꓔꓯ ꓬꓰ-ꓢꓴ ꓪꓽ ꓡꓰ ꓐꓰ ꓠꓴ ꓢꓯꓼ ꓟꓬ ꓔꓲ ꓖꓶ ꓗꓪ ꓛꓲ ꓠꓲꓹ ꓠꓵ ꓐꓰ ꓪꓴ-ꓢ ꓕꓳ ꓶ ꓗꓪ ꓣꓳ ꓔꓯ ꓕꓱ ꓡꓱ ꓐꓯ ꓡ ꓔꓯ ꓠꓴ ꓡꓰ ꓠꓬ ꓠꓲꓹ ꓠꓵ꓾ ꓠꓴ ꓡꓰ ꓠꓲꓹ ꓠꓵ ꓕꓽ ꓬꓲˍ ꓟꓲ ꓠꓴ ꓔꓯ ꓪꓴꓸ ꓓꓵ ꓐꓰ ꓒꓵꓽ ꓡ ꓥꓳ꓿ ꓕꓲ ꓣꓳ ꓡꓰ ꓕꓲ ꓣꓳ ꓟꓲꓽ ꓐꓬꓱꓽ ꓘꓶꓽ ꓕꓱ ꓟ ꓠꓴ ꓟꓯꓻ ꓠ ꓔ ꓟ ꓠꓴ ꓢꓷꓸ꓾ ꓥꓪ ꓟꓯꓻ ꓠ ꓔ ꓟ ꓥꓪ ꓢꓷꓸ ꓕꓯ ꓠꓬ ꓕꓲ ꓗꓳꓸ ꓓꓵˍ ꓕꓲ ꓟꓽ ꓒꓬꓱꓼ ꓡ ꓚꓱꓽ ꓠꓬ ꓕꓱ ꓟ ꓥ꓿ ꓬꓲꓼ ꓤ ꓠꓬꓲ ꓤ ꓐꓴ ꓟꓽ ꓥ ꓢꓲ ꓮꓽ ꓟ ꓚꓱꓹ ꓮꓽ ꓟ ꓟꓽ ꓢꓷꓸ ꓢꓲ ꓠꓲ ꓗꓰ ꓗ ꓡ ꓥ ꓠꓽ ꓥ ꓓꓻ ꓥ ꓥ ꓚꓱꓹ ꓥ ꓠꓴ ꓠꓲꓹ ꓫꓵˍ ꓟ ꓗꓪ ꓡꓰ ꓠꓴ ꓙꓰ ꓬꓲ ꓡꓲꓹ ꓗ ꓫꓵ ꓔꓯ ꓟꓽ ꓢꓷꓸ꓿ ꓪꓴ-ꓢ ꓕꓳ ꓶ ꓗꓪ ꓐꓯ ꓔ ꓟ ꓡꓰ ꓐꓰ ꓞꓳ ꓑ ꓙꓽ ꓐꓱ ꓶ ꓤ ꓟꓶ ꓤ ꓐꓱ ꓶ ꓬꓲ ꓡꓲ ꓬꓲ ꓚꓱꓹ ꓔꓶ ꓔ ꓟ ꓔꓯ ꓟꓽ ꓛꓳ ꓟꓽ ꓢꓷꓸ ꓕꓯ ꓠꓬ ꓜꓶꓻ ꓗꓪ ꓕꓲ ꓟ ꓒꓬꓱꓼ ꓡ ꓟꓽ ꓓ꓿ ꓟꓶꓽ ꓡꓰ ꓚꓱꓹ ꓐꓬ ꓡꓰ ꓚꓱꓹ ꓒꓬꓱꓼ ꓡ꓿ ꓠꓬꓲꓸ ꓟꓲ ꓟꓳꓻ ꓓꓳ ꓫꓵꓸ ꓢꓴ ꓟꓳꓻ ꓓꓳ ꓑꓴꓹ ꓟꓳꓽ ꓕꓳ ꓫꓵꓸ ꓢꓴ ꓮꓽ ꓟꓬꓹ ꓙꓳ ꓥ꓿ ꓬꓲ ꓚꓱꓹ ꓧꓶꓽ ꓔ ꓟ ꓔꓯ ꓮꓽ ꓟ ꓚꓱꓹ ꓮꓽ ꓟ ꓙꓰ ꓠꓬꓹ ꓕꓽ ꓠꓽ ꓠꓲ ꓕꓲ ꓜꓶꓻ ꓡꓱꓸꓼ ꓪꓴꓸ ꓒꓴ ꓒꓴ ꓡꓰ ꓥ ꓟꓲ ꓠꓴ ꓔꓯ ꓫꓵꓻ ꓡꓰ ꓠꓲ ꓘꓶꓻ ꓡꓶꓽ ꓓꓴ ꓟꓽ ꓙꓳ꓿ ꓟꓳꓻ ꓓꓳ ꓙꓲꓽ ꓡ ꓓꓴ ꓟꓽ ꓙꓳ꓿ ꓠꓴ ꓚꓱꓹ ꓠꓴ ꓖꓰ ꓗꓸ ꓠꓯꓸ ꓢꓲ ꓛꓳꓽ ꓡ ꓔ ꓟ ꓛꓳꓽ ꓠꓬꓹ ꓕꓯ ꓬꓲ ꓚꓱꓹ ꓬꓲ ꓡꓲꓽ ꓔꓯ ꓛꓳꓽ ꓠꓬꓹ ꓕꓯ ꓕꓲ ꓜꓶꓻ ꓡꓱꓸꓼ ꓗꓹ ꓛꓲ ꓙꓳ ꓢ ꓦꓬꓼ ꓠꓬꓲ ꓗꓳꓸ ꓪ ꓥ꓿ ꓖꓳ ꓡꓱ ꓥ ꓟꓲ ꓥ ꓜꓲꓽ ꓥ ꓟꓴ ꓥ ꓡꓲ ꓙꓰ ꓠꓲꓹ ꓫꓬ ꓖꓬ ꓡꓯꓽ ꓶꓸ ꓚꓳ ꓡꓰ ꓚꓳ ꓡꓯꓽ ꓘꓳ ꓚꓳ ꓡꓰ ꓚꓳ ꓐꓯ ꓥꓳ ꓐꓯ ꓠꓬ ꓠꓬꓲꓽ ꓢ ꓦꓬꓼ ꓟꓽ ꓗꓴꓸ ꓖꓪ ꓙꓲꓽ ꓡꓯꓽ ꓘꓳ ꓫꓵꓻ ꓟ ꓓꓰꓽ ꓥꓳ꓿ ꓠꓬꓲꓸ ꓟꓲ ꓠꓬꓲꓽ ꓟ ꓡ ꓞꓳ ꓚꓱꓹ ꓥ ꓟꓲ ꓪꓴ-ꓢ ꓡꓰ ꓔꓶ ꓔ ꓟ ꓗ ꓫꓵ ꓕꓱ ꓟ ꓔꓯ ꓡꓳꓸ ꓠꓬ ꓕꓯ ꓕꓱ ꓡꓱ ꓫꓵꓽ ꓬꓲ ꓚꓱꓹ ꓟ ꓢꓷꓸ ꓢꓷꓸ ꓠꓲ ꓦꓲ ꓢꓲ ꓟ ꓚꓱꓹ ꓠꓬ ꓦꓲ ꓢꓲ ꓟ ꓚꓱꓹ ꓗꓪ ꓒꓵꓽ ꓚꓱꓹ ꓗꓪ ꓬꓲ ꓜꓲ ꓒꓵꓽ ꓞꓳ ꓑ ꓙꓽ ꓠꓬ ꓤ ꓟꓶ ꓤ ꓔꓯ ꓬꓰ-ꓢꓴ ꓡꓰ ꓐꓰ ꓠꓵꓻ ꓠꓲꓹ ꓚꓱꓹ ꓗꓪ ꓕꓱ ꓡꓱ ꓠꓲꓹ ꓠꓵ ꓡ ꓕꓽ ꓜꓶꓻ ꓙꓳ ꓟꓯꓻ ꓙꓳ ꓢꓲ ꓠꓲ ꓗꓹ ꓛꓲ ꓛꓲ ꓦꓲ ꓘꓴꓽ ꓢꓲ ꓡꓰ ꓗꓹ ꓛꓲ ꓟ ꓪꓴꓸ ꓒꓴ ꓪꓽ ꓡꓰ ꓒꓴ ꓡꓰ ꓗꓪ ꓛꓲ ꓠꓲꓹ ꓟ ꓗꓹ ꓛꓲ ꓛꓲ ꓢꓯꓸ ꓔꓬ ꓪ ꓓꓴ ꓥ꓿ ꓟꓽ ꓠꓴ ꓚꓱꓹ ꓥ ꓟꓽ ꓢꓷꓸ꓾ ꓥ ꓚꓱꓹ ꓠꓴ ꓟꓽ ꓢꓷꓸ꓾ ꓠꓴ ꓮ ꓡꓲ ꓠꓲꓹ ꓫꓸ ꓮ ꓡꓲ ꓜꓳꓽ ꓟ ꓖꓳ ꓡꓱ ꓬꓰ ꓥꓳ ꓐꓯ ꓠꓬ ꓡꓳꓸ ꓘꓶꓸ ꓙꓲꓽ ꓡꓯꓽ ꓘꓳˍ ꓟ ꓟꓳꓻ ꓓꓳ ꓕꓯ ꓡꓯꓽ ꓘꓳˍ ꓟ ꓡꓰ ꓐꓰ ꓗꓷ ꓡ ꓗꓴꓸ ꓥ꓿ ꓮꓳ ꓟ ꓢ ꓘꓶꓽ ꓡꓲ ꓘꓶꓽ ꓕꓲ ꓘꓶꓽ ꓡꓲ ꓘꓶꓽ ꓕꓲ ꓘꓶꓽ ꓗꓪ ꓠꓬ ꓕꓲ ꓘꓳꓹ ꓡꓱ ꓕꓳ ꓕꓳ ꓶ ꓫꓵꓽ ꓕꓱ ꓥꓪꓽ ꓝꓲꓸ ꓗꓪ ꓕꓽ ꓗꓷꓹ ꓶ ꓡꓰ ꓝꓲ ꓐꓯ ꓠꓲꓹ ꓫꓸ ꓡꓳ꓿ ꓖꓳ ꓡꓱ ꓠꓬꓲ ꓠꓴ ꓪꓽ ꓖꓪ ꓙꓱ ꓡꓯꓽ ꓘꓳ ꓢꓲ ꓕꓲ ꓝꓲꓸ ꓤ ꓪꓽ ꓘꓴ ꓠꓹ ꓟ ꓟꓽ ꓥ ꓠꓬ ꓠꓵꓻ ꓠꓲꓹ ꓖꓶ ꓡꓯꓽ ꓘꓳˍ ꓟ ꓕꓽ ꓠꓽ ꓗꓷ ꓙꓽ ꓕꓽ ꓦ ꓡꓯꓽ ꓘꓳ ꓙꓳ꓿ ꓠꓬꓲꓸ ꓟꓲ ꓕꓲ ꓦꓲ ꓡ ꓞꓳ ꓠꓬꓲꓽ ꓟ ꓡ ꓞꓳ ꓝꓱꓺ ꓗꓸ ꓥ ꓟꓲ ꓕꓲ ꓗꓳꓸ ꓓꓵ ꓟꓽ ꓒꓬꓱꓼ ꓡ ꓟ ꓮꓸ ꓫꓵ ꓪꓴꓸ ꓠꓬꓲ ꓥ ꓐꓯ ꓕꓯ ꓠꓬ ꓠꓴ ꓠꓽ ꓠꓴ ꓕꓲ ꓖ ꓥ ꓠꓽ ꓥ ꓕꓲ ꓖ ꓕꓱ ꓡꓱ ꓔꓬ ꓕꓯ ꓠꓬ ꓮ ꓡꓲ ꓥ ꓟꓲ ꓕꓲ ꓗꓳꓸ ꓓꓵ ꓒꓬꓱꓼ ꓡ ꓟꓽ ꓓ꓿ ꓕꓲ ꓟꓽ ꓒꓬꓱꓼ ꓡ ꓟꓽ ꓓ꓿ ꓖꓳ ꓡꓱ ꓗꓷ ꓡꓰ ꓟ ꓑꓶꓸ ꓓꓴ ꓒꓵꓽ ꓧꓪ ꓡꓳ ꓧꓪ ꓢꓴ ꓫꓵꓻ ꓚꓴꓸ ꓢꓴ ꓬꓲ ꓫꓵꓹ ꓙꓰ ꓚꓲ ꓛꓬ ꓟꓵꓽ ꓗꓪ ꓐꓰ ꓓꓳ ꓬꓰ ꓤ ꓗꓪ ꓕꓲ ꓘꓳꓼ ꓠꓬꓹ ꓟꓽ ꓡ ꓠꓬꓲꓽ ꓘꓳꓼ ꓔꓬ ꓟꓽ ꓡ ꓕꓱ ꓡꓱ ꓐꓰ ꓗꓷ ꓶ ꓡꓰ ꓕꓯ ꓮꓸ ꓫꓵ ꓒꓬꓱꓼ ꓡ ꓡ꓿ ꓕꓲ ꓦꓲ ꓡ ꓞꓳ ꓗꓪ ꓠꓲꓹ ꓟ ꓢ ꓓꓴ ꓙꓳˍ ꓡ꓿ ꓠꓲꓹ ꓟ ꓢ ꓓꓴ ꓟꓽ ꓙꓳ꓿ ꓦꓲ ꓢꓲ ꓟ ꓐꓲ ꓐꓬ ꓧꓪ ꓖꓰ ꓪ꓾ ꓜꓽ ꓖꓴ ꓐꓲ ꓐꓬ ꓧꓪ ꓖꓰ ꓪ꓾ ꓮꓸ ꓫꓵ ꓡꓰ ꓒꓬꓱꓼ ꓡ ꓟꓽ ꓓ꓿ ꓕꓲ ꓘꓳ ꓓꓵꓽ ꓟ ꓒꓬꓱꓼ ꓡ ꓟꓽ ꓓ꓿ ꓕꓲ ꓟ ꓕꓲ ꓟꓵꓽ ꓕꓱ ꓡꓱ ꓔꓬ ꓕꓯ ꓒꓬꓱꓼ ꓡ ꓟꓽ ꓓ꓿ ꓘꓳ ꓡꓱ ꓕꓴ ꓢꓴ ꓥ ꓟꓲ ꓕꓱ ꓡꓱ ꓔ ꓟ ꓑꓶꓸ ꓓꓴ ꓒꓳ-ꓡꓳ ꓡꓰ ꓟꓸ ꓖꓶˍ ꓟ ꓠꓬ ꓠꓴ ꓪꓽ ꓠꓬ ꓕꓲ ꓝꓲꓸ ꓤ ꓪꓽ ꓘꓴ ꓠꓹ ꓟ ꓟꓽ ꓥ ꓠꓬ ꓥ ꓠꓬ ꓦ ꓐ ꓕꓲ ꓟ ꓛꓲ ꓟꓸ ꓟꓲ ꓢꓳ ꓠ ꓔꓳ ꓫꓵꓽ ꓥ꓿ ꓮꓸ ꓫꓵꓽ ꓥ꓿ ꓕꓱ ꓡꓱ ꓫꓵꓽ ꓚꓱꓹ ꓟꓽ ꓥ ꓥꓳ ꓐꓯ ꓥꓳ ꓐꓯ ꓠꓬ ꓕꓲ ꓪꓺꓼ ꓔꓬ ꓟ ꓕꓽ ꓐꓲꓽ ꓗꓷ ꓙꓽ ꓕꓽ ꓦ ꓡꓯꓽ ꓘꓳ ꓐꓰ ꓣꓳ ꓔꓯ ꓕꓱ ꓡꓱ ꓐꓯ ꓖꓶ ꓡ꓿ ꓗꓴꓷ ꓠꓬꓲ ꓫꓸ ꓡ ꓡꓰ ꓢ ꓡ ꓡꓰ ꓠꓲ ꓪꓴ-ꓢ ꓣꓳꓽ ꓐꓰ ꓔꓬ ꓡꓳ꓿ ꓪꓴ-ꓢ ꓠꓬ ꓪꓴꓸ ꓞꓱꓻ ꓮꓽ ꓙꓵ ꓵ ꓢꓴ ꓥ꓿ ꓮ ꓡꓲ ꓔ ꓡꓰ ꓔ ꓝꓲ ꓫꓸ ꓡꓰ ꓕꓲ ꓪꓽ ꓫꓸ ꓮꓸ ꓫꓵ ꓟꓲ ꓟꓽ ꓟꓲ ꓡꓰ ꓞꓼ ꓐꓳ ꓛꓲ ꓟꓽ ꓛꓲ ꓡꓰ ꓕꓲ ꓪꓽ ꓤ ꓳꓸ ꓟ ꓠꓬ ꓠꓵꓻ ꓠꓲꓹ ꓦꓲ ꓘꓴꓽ ꓗꓹ ꓛꓲ ꓟ ꓦꓲ ꓘꓴꓽ ꓠꓲꓹ ꓟ ꓢ ꓟ ꓦꓲ ꓘꓴꓽ ꓠꓲꓹ ꓟ ꓢ ꓓꓴ ꓒꓬꓱꓼ ꓡ ꓝꓲ꓿ ꓳꓸ ꓕꓯ ꓠꓬ ꓕꓲ ꓗꓳꓸ ꓓꓵꓽ ꓒꓬꓱꓼ ꓡ ꓥꓳ꓿ ꓟꓽ ꓥ ꓢꓲ ꓠꓲ ꓬꓲ ꓫꓵꓹ ꓙꓵꓽ ꓑꓶꓸ ꓓꓴ ꓬꓲ ꓘꓳꓼ ꓗꓷꓹ ꓶ ꓡꓰ ꓕꓯ ꓠꓬ ꓕꓲ ꓗꓳꓸ ꓓꓵꓽ ꓠꓲ ꓒꓬꓱꓼ ꓡ ꓟꓽ ꓓ ꓐꓰ ꓡꓲ ꓘꓶꓽ ꓕꓲ ꓗꓪ ꓥ꓿ ꓝꓮꓲ ꓕꓲ ꓘꓶꓽ ꓥꓪꓽ ꓘꓶꓽ ꓕꓲ ꓘꓶꓽ ꓗꓪ ꓠꓬ ꓕꓱ ꓡꓱ ꓥꓳ꓿ ꓥꓪꓽ ꓘꓶꓽ ꓕꓲ ꓘꓶꓽ ꓠꓯꓸꓼ ꓗꓪ ꓠꓬ ꓠꓬꓲꓸ ꓟꓲ ꓠꓬꓲꓸ ꓟꓲ ꓕꓱ ꓕꓲ ꓠꓬꓲ ꓟ ꓬꓲ ꓫꓱꓹ ꓟ ꓕꓱ ꓟ ꓬꓲ ꓫꓱꓹ ꓟ ꓔꓲ ꓠꓲ ꓒꓲ ꓥꓳ ꓐꓯ ꓠꓬꓲ ꓕꓲ ꓘꓳ ꓓꓱꓼ ꓠꓲ ꓒꓬꓱꓼ ꓡ ꓟꓽ ꓓ꓿ ꓠꓬꓲꓸ ꓟꓲ ꓕꓱ ꓕꓲ ꓠꓬꓲ ꓟꓯꓸ ꓡꓯꓸ ꓒ ꓟꓯꓸ ꓡꓯꓸ ꓟ ꓣꓱꓽ ꓔꓬ ꓟ ꓦꓬꓼ ꓠꓬꓲ ꓕꓱ ꓟ ꓠꓯꓸꓼ ꓗꓪ ꓡꓳꓹ ꓬꓲ ꓗꓪ ꓛꓲ ꓪꓴꓸ ꓒꓴ ꓒꓴ ꓡꓰ ꓢꓲꓽ ꓛꓲ ꓘꓰꓻ ꓡꓰ ꓗꓪ ꓛꓲ ꓠꓬꓲꓸ ꓟꓲ ꓠꓴ ꓪꓽ ꓠꓬꓲꓽ ꓫꓵꓹ ꓓꓵꓽ ꓙˍ ꓟ ꓠꓲꓹ ꓟ ꓕꓱ ꓟ ꓠꓴ ꓜꓶꓻ ꓠꓯꓸꓼ ꓗꓪ ꓕꓱ ꓕꓲ ꓟ ꓟ ꓔꓲ ꓙꓳˍ ꓚꓰꓼ ꓥꓳ ꓐꓯ ꓠꓬ ꓮ ꓕꓯꓽ ꓥ ꓟꓲ ꓐꓲꓽ ꓟꓽ ꓠ ꓧꓹ ꓟꓽ ꓠ ꓕꓲ ꓘꓳ ꓓꓵꓽ ꓕꓲ ꓟ ꓒꓬꓱꓼ ꓡꓳ ꓫꓵꓽ ꓥ ꓪ ꓐꓰ ꓕꓱ ꓡꓱ ꓢꓯꓼ ꓖꓶ ꓠꓲꓹ ꓫꓵˍ꓿ ꓮꓸ ꓫꓵ ꓪꓴꓸ ꓠꓬꓲ ꓥ ꓐꓯ ꓓꓯ ꓮ ꓑ ꓟꓸ ꓒ ꓠꓲꓹ ꓥ ꓟꓲ ꓡꓯꓼ ꓒꓯꓹ ꓝꓸ ꓔ ꓕꓽ ꓠꓴ ꓕꓲ ꓜꓶꓻ ꓡꓱꓸꓼ ꓠꓲꓹ ꓠꓵˍ ꓥꓳ ꓡꓯ꓾ ꓠꓲꓹ ꓠꓵˍ ꓥꓳ꓾ ꓣꓱꓽ ꓙˍ ꓥꓳ꓾ ꓣꓱꓽ ꓙˍ ꓥꓳ꓿ ꓮ ꓡꓲ ꓗꓷ ꓡꓰ ꓥ ꓟꓲ ꓡꓳꓹ ꓬꓲ ꓗꓪ ꓛꓲ ꓔꓲ ꓬꓲ ꓔꓯ ꓡꓰ ꓠꓲꓹ ꓠꓵˍ ꓥꓳ ꓐꓯˍ ꓟ ꓐꓯ ꓞꓷꓹ ꓪ ꓕꓯ ꓳꓸ ꓟ ꓠꓬ ꓣꓳ ꓐꓯ ꓘꓶꓽ ꓟ ꓥ꓿ ꓕꓱ ꓡꓱ ꓐꓯ ꓞꓷꓹ ꓔ ꓟ ꓐꓯ ꓘꓶꓽ ꓔꓯ ꓟꓽ ꓟꓲ ꓡꓰ ꓡꓰ ꓚꓵꓸ ꓔ ꓢꓲ ꓠꓲ ꓠꓴ ꓜꓶꓻ ꓦꓬꓼ ꓠꓬꓲ ꓠꓯꓸꓼ ꓗꓪ ꓕꓱ ꓟ ꓟꓽ ꓒꓲꓼ ꓬꓰ ꓥꓳ ꓐꓯ ꓠꓬ ꓕꓲ ꓗꓳꓸ ꓓꓵꓽ ꓒꓬꓱꓼ ꓡ꓿ ꓕꓱ ꓡꓱ ꓐꓯ ꓞꓷꓹ ꓔ ꓟ ꓔꓯ ꓒꓳꓹ ꓥꓳ ꓐꓯ ꓥꓳ ꓐꓯ ꓠꓬ ꓠꓲ ꓔꓯ ꓥꓳ ꓕꓱ ꓟ ꓓꓵꓽ ꓙ ꓕꓯ ꓕꓱ ꓡꓱ ꓓꓵꓽ ꓙ ꓪ꓿ ꓮ-ꓠ-ꓠꓲ-ꓬ ꓐꓰ ꓢ-ꓒꓲ-ꓡ ꓝꓲ ꓓꓴ ꓕꓳ ꓶ 5 ꓕꓱ ꓗꓪ ꓡꓳꓸ ꓠꓬ ꓕꓯ ꓬꓲ ꓪꓽ ꓠꓬ ꓦ ꓟꓲ ꓕꓲ ꓛꓬ ꓟ ꓪꓴꓽ ꓢꓲ ꓠꓲ ꓬꓲ ꓒꓵꓽ ꓟ ꓮꓽ ꓙꓵ ꓒꓬꓼ ꓖꓪ ꓝꓲ ꓓꓴ ꓐꓴ ꓟꓲꓽ ꓙꓬ ꓗꓪ ꓔꓯꓹ ꓔꓲ ꓡꓯ ꓦ ꓟꓲ ꓪꓴꓽ ꓪ ꓟ ꓒꓴ ꓕꓱ ꓡꓱ ꓐꓯ ꓐꓷ꓿ ꓳ ꓡꓲ ꓐꓯ ꓔ ꓕꓽ ꓗꓹ ꓠꓬꓹ ꓦ ꓟꓲ ꓟ ꓪꓴꓽ ꓪ ꓕꓽ ꓮ ꓡꓲ ꓗꓹ ꓟꓽ ꓓ ꓕꓲ ꓐꓶꓽ ꓟ ꓛꓬꓹ ꓢꓲ ꓡꓯ ꓕꓲ ꓐꓶꓽ ꓟ ꓔꓲ ꓡꓯ ꓪꓴꓸ ꓢꓲ ꓐꓹ ꓒ ꓠꓲ ꓠ ꓠꓬꓲ ꓡ ꓕꓽ ꓠꓲ ꓒꓬꓽ ꓥꓳ ꓮꓽ ꓙꓵ ꓥꓳ ꓕꓲ ꓡꓯꓼ ꓥꓳ ꓐꓰ ꓐꓯ ꓡꓯ ꓐꓰ ꓐꓯ ꓡꓯꓽ ꓘꓳ ꓕꓯ ꓠꓬꓲꓽ ꓣꓳ ꓡꓱꓸꓼ ꓮꓸ ꓫꓵ ꓗꓹ ꓡ ꓟꓽ ꓫꓵꓻ ꓡ ꓠꓽ ꓡꓰ ꓢ ꓚꓳꓸ ꓟꓳꓸ ꓓꓰ ꓗꓷ ꓞꓹ ꓢꓲ ꓠꓲ ꓫꓵꓻ ꓖꓴ ꓡꓰ ꓖꓪ꓿ ꓜꓶꓻ ꓟꓽ ꓙꓳ꓾ ꓶꓻ ꓟꓽ ꓛꓳ꓾ ꓗꓹ ꓛꓲ ꓓꓴ ꓟꓽ ꓙꓳ꓾ ꓠꓲꓹ ꓢ ꓓꓴ ꓟꓽ ꓙꓳ꓿ ꓬꓲ ꓪꓴꓸ ꓫꓸ ꓕꓱ ꓔ ꓟ ꓐꓯ ꓘꓶꓽ ꓕꓱ ꓟ ꓔꓯ ꓒꓳꓹ ꓟ ꓑꓶꓸ ꓓꓴ ꓮꓽ ꓙꓵ ꓡꓱꓸꓼ ꓧꓶꓽ ꓡꓰ ꓓꓴ ꓪꓽ ꓓꓰꓽ ꓥ꓿ ꓠꓬꓲꓸ ꓟꓲ ꓠꓴ ꓪꓽ ꓠꓬꓲꓽ ꓫꓵꓸ ꓥ ꓟꓲ ꓠꓬꓲꓸ ꓟꓲ ꓕꓲ ꓗꓪ ꓬꓲ ꓪꓴꓸ ꓫꓸ ꓕꓱ ꓠꓽ ꓔ ꓟ ꓠꓬꓲꓸ ꓟꓲ ꓕꓱ ꓕꓲ ꓠꓬꓲ ꓫꓸ ꓕꓱ ꓟ ꓔꓯ ꓙꓲꓻ ꓙꓲ ꓚꓲꓸ ꓔ ꓠꓽ ꓔ ꓥ꓿ ꓕꓱ ꓟ ꓔꓯ ꓝꓲꓸ ꓔ ꓢꓲ ꓠꓬ ꓮ ꓡꓲ ꓥ ꓡꓰ ꓤ ꓟꓶ ꓡꓯꓸ ꓠꓬ ꓐꓲ ꓫꓵꓽ ꓟꓳꓻ ꓡꓰ ꓟꓳꓻ ꓗꓽ ꓡ꓿ ꓞꓳ ꓑ ꓙꓽ ꓙꓽ ꓖꓴ ꓡꓯꓸ ꓠꓬ ꓔꓳꓸ ꓫꓵꓽ ꓟꓳꓻ ꓡꓰ ꓟꓳꓻ ꓗꓽ ꓡ꓿ ꓒꓴ ꓟ ꓕꓲ ꓑꓯꓸ ꓐꓳ ꓛꓲ ꓶꓻ ꓟꓯꓻ ꓙꓳ ꓫꓵꓽ ꓠꓲ ꓡꓲ ꓐꓳ ꓐꓯ ꓢꓲ ꓠꓲ ꓒꓴ ꓟ ꓟꓳꓸ ꓡ ꓡꓰ ꓠꓲ ꓮ ꓡꓲ ꓡꓰ ꓠꓸ ꓐꓳ ꓔ ꓟꓽ ꓔ ꓥꓳ ꓐꓯ ꓠꓬ ꓠꓴ ꓜꓶꓻ ꓦꓬꓼ ꓠꓬꓲ ꓠꓯꓸꓼ ꓗꓪ ꓬꓲ ꓪꓴꓸ ꓐꓯ ꓞꓷꓹ ꓔ ꓟ ꓐꓯ ꓘꓶꓽ ꓕꓱ ꓟ ꓔꓯ ꓬꓲ ꓜꓲꓽ ꓚꓲ ꓔ ꓢꓲ ꓮ ꓡꓲ ꓥ ꓬꓲ ꓡꓲ ꓥ ꓚꓲ ꓟꓳꓽ ꓡꓰ ꓟꓳꓽ ꓚꓲ ꓮ ꓡꓲ ꓔ ꓡꓰ ꓔ ꓚꓲ ꓥꓪ ꓦꓲ ꓪꓴꓸ ꓕꓽ ꓛꓱꓽ ꓞꓰꓹ ꓔ ꓟ ꓔꓯ ꓠꓬ ꓫꓵꓽ ꓡꓰ ꓢꓯꓸ ꓡꓰ ꓠꓲ ꓕꓱ ꓡꓱ ꓮꓽ ꓔꓲ ꓥꓳ꓿ ꓠꓴ ꓕꓱ ꓡꓱ ꓓꓵꓽ ꓙꓽ ꓦ ꓥꓳ ꓐꓯ ꓥꓳ ꓐꓯ ꓠꓬ ꓠꓴ ꓜꓶꓻ ꓥꓪ ꓜꓶꓻ ꓦꓬꓼ ꓠꓬꓲ ꓠꓯꓸꓼ ꓗꓪ ꓠꓬ ꓗꓹ ꓛꓲ ꓙꓳ ꓢ ꓟ ꓕꓲ ꓘꓳ ꓓꓱꓽ ꓒꓬꓱꓼ ꓡ ꓚꓱꓹ ꓕꓲ ꓟ ꓒꓬꓱꓼ ꓡ ꓚꓱꓹ ꓥ ꓐꓷ ꓐꓰ ꓢꓯꓼ ꓖꓶ ꓠꓲꓹ ꓫꓵ ꓥ꓿ ꓬꓲ ꓟꓶꓽ ꓕꓲ ꓘꓶꓽ ꓗꓪ ꓬꓲ ꓟꓶꓽ ꓕꓲ ꓘꓶꓽ ꓗꓪ ꓥꓳ ꓐꓯ ꓟ ꓠꓬ ꓕꓲ ꓘꓳ ꓓꓱꓽ ꓡꓰ ꓒꓬꓱꓼ ꓡ ꓢꓴ ꓕꓲ ꓟ ꓒꓬꓱꓼ ꓡ ꓠꓹ ꓟ ꓟꓲꓽ ꓓꓽ ꓟ ꓬꓰ-ꓢꓴ ꓠꓬ ꓪꓴ-ꓢ ꓥ꓿ ꓪꓴ-ꓢ ꓥ ꓟ ꓑꓶꓸ ꓓꓴ ꓕꓲ ꓘꓳ ꓓꓱꓽ ꓡꓰ ꓒꓬꓱꓼ ꓡ ꓢꓴ ꓔꓯ ꓪꓴ-ꓢ ꓕꓴ ꓪꓽ ꓫꓵꓽ ꓙꓳˍ ꓥ ꓐꓯ ꓕꓯ ꓠꓬ ꓪꓴ-ꓢ ꓡꓰ ꓕꓽ ꓧꓹ ꓗꓷ ꓝꓲ꓿ ꓮꓽ ꓐꓽ ꓮ ꓟ ꓙꓳ ꓢꓴ ꓪꓽ ꓡꓰ ꓥꓳ꓿ ꓮꓽ ꓐꓽ ꓮ ꓟ ꓔꓯ ꓠꓽ ꓧꓹ ꓗꓷ ꓢꓲ ꓜꓽ ꓖꓴ ꓔꓯ ꓠꓽ ꓧꓹ ꓟꓽ ꓓ ꓙꓳ꓿ ꓜꓽ ꓖꓴ ꓜꓽ ꓟꓶ ꓠꓬ ꓧꓹ ꓟꓽ ꓓ꓿ ꓕꓲ ꓗꓳꓸ ꓓꓱꓽ ꓥꓳ꓾ ꓕꓲ ꓧꓪꓽ ꓥꓳ꓿ ꓮꓸ ꓓꓯꓽ ꓐꓰ ꓲ ꓪꓽ ꓔꓯˍ ꓟꓲ ꓪꓴ-ꓢ ꓐꓯ ꓗꓷꓳ꓿ ꓬꓰ-ꓢꓴ ꓠꓲ ꓥ ꓟꓲ ꓮꓽ ꓢꓳꓸ ꓬꓲ ꓪꓴꓸ ꓵˍ ꓟ ꓗꓪ ꓟ-ꓕꓲ-ꓕꓳ ꓗꓪ ꓥ ꓟꓲ ꓞꓳ ꓑ ꓤ ꓠꓬ ꓬꓲ ꓐꓹ ꓐ ꓟꓹ ꓟ ꓔꓯ ꓧꓹ ꓗꓷ ꓢꓲ ꓬꓲ ꓤ ꓟꓶ ꓔꓯ ꓚꓱꓺ ꓡꓰˍ ꓥꓳ꓿ ꓤ ꓟꓶ ꓤ ꓥ ꓟꓲ ꓬꓲ ꓐꓹ ꓐ ꓟꓹ ꓟ ꓔꓯ ꓧꓹ ꓗꓷ ꓢꓲ ꓬꓲ ꓤ ꓖꓴ ꓔꓯ ꓚꓱꓺ ꓡꓰˍ ꓥꓳ꓿ ꓕꓳ ꓟ ꓠꓬ ꓣꓳ ꓚꓲˍ ꓟ ꓐꓯ ꓘꓶꓽ ꓥ ꓢꓲ ꓠꓲ ꓪꓴ-ꓢ ꓡꓰ ꓝꓱꓺ ꓔ ꓟ ꓔꓯ ꓠꓬ ꓞꓳ ꓤ ꓡꓰ ꓮ ꓡꓲ ꓥ ꓟꓲ ꓧꓹ ꓗꓷ ꓟꓽ ꓓ ꓐꓯˍ ꓟ ꓔꓯ ꓠꓬ ꓬꓲ ꓜꓲꓽ ꓚꓲ ꓔ ꓠꓽ ꓔ ꓧꓹ ꓗꓷ ꓢꓴ ꓕꓱ ꓗꓪ ꓕꓱ ꓡꓱ ꓐꓳ ꓔ ꓡꓳ꓿ ꓵ ꓢꓯꓼ ꓠꓲ ꓟ-ꓕꓲ 19 ꓕꓱ 9 ꓝꓲꓸ ꓗꓪ 19 ꓕꓱ ꓖꓳ ꓡꓱ ꓠꓬꓲ ꓥꓪ ꓠꓴ ꓪꓽ ꓔꓯ ꓐꓯ ꓖꓶˍ ꓠꓬꓲ ꓮꓽ ꓟ ꓥ ꓟꓲ ꓬꓲ ꓤ ꓟꓶ ꓦꓬꓼ ꓛꓳꓽ ꓧꓪ ꓟ ꓑꓶꓸ ꓓꓴ ꓟꓽ ꓥ ꓥ꓿ ꓬꓲ ꓤ ꓟꓶ ꓔꓯ ꓡꓳ ꓗꓷ ꓢꓲ ꓠꓱꓸ ꓐꓯꓼ ꓕꓲ ꓣꓳ ꓫꓸ ꓠꓬ ꓦꓬꓼ ꓛꓳꓽ ꓧꓪ ꓟ ꓝꓴꓲ ꓬꓰˍ ꓟ ꓥ ꓡꓳ꓿ ꓡꓳ ꓗꓷ ꓟ ꓤ ꓟꓶ ꓤ ꓔꓯ ꓫꓸ ꓢꓴˍ ꓟꓲ ꓦꓬꓼ ꓛꓳꓽ ꓧꓪ ꓟ ꓝꓴꓲ ꓬꓰˍ ꓟ ꓥꓳ꓿ ꓟꓶꓽ ꓛꓵꓽ ꓟ ꓔꓯ ꓖꓶ ꓖꓳ ꓓꓽ ꓠꓹ ꓟꓽ ꓔ ꓐꓯ ꓠꓴ ꓟ ꓗꓪ ꓢꓷꓸ ꓪ ꓓꓽ꓿ ꓬꓲ ꓟꓲ ꓧꓹ ꓢꓴ ꓟ ꓪꓴꓸ ꓡꓰ ꓥ ꓟꓲ ꓔꓲ ꓗꓪ ꓕꓲ ꓫꓵꓽ ꓟ ꓠꓽ ꓕꓲ ꓐꓯ ꓥ꓿ ꓦꓬꓼ ꓛꓳꓽ ꓧꓪ ꓟ ꓑꓶꓸ ꓓꓴ ꓐꓯ ꓕꓯ ꓦꓲ ꓢꓲ ꓒꓽ ꓟ ꓙꓳ ꓗꓪ ꓕꓲ ꓣꓳ ꓟ ꓚ ꓲ ꓖꓲ ꓥꓳ ꓐꓯ ꓥꓳ ꓐꓯ ꓠꓬ ꓮ ꓡꓲ ꓟꓽ ꓣꓳ ꓟ ꓧꓹ ꓓ ꓥ ꓙꓳ꓿ ꓗ ꓠꓯꓸ ꓕꓲ ꓣꓳ ꓟ ꓝꓴꓲ ꓓ ꓥꓳ꓿ ꓖꓳ ꓡꓱ ꓥ ꓟꓲ ꓪꓴꓸ ꓡꓰ ꓟꓽ ꓥ ꓢꓲ ꓠꓲ ꓦꓬꓼ ꓛꓳꓽ ꓟꓽ ꓧꓪ ꓒꓲꓽ ꓞꓲꓹ ꓟꓽ ꓫꓱꓹ ꓧꓳ ꓠꓲꓹ ꓟ ꓠꓲꓹ ꓟ ꓩꓴ ꓕꓲ ꓫꓵꓽ ꓫꓵꓽ ꓑꓶꓸ ꓓꓴ ꓧꓹ ꓠꓽ ꓟ ꓠꓬ ꓲ ꓟꓬ ꓡꓰ ꓕꓽ ꓘꓳ ꓗꓹ ꓐꓯ ꓥ꓿ ꓮ ꓓꓳꓹ ꓟ ꓔꓯ ꓧꓹ ꓦ ꓧꓹ ꓢꓴ ꓟ ꓥ ꓟꓲ ꓦꓬꓼ ꓛꓳꓽ ꓧꓪ ꓟ ꓝꓴꓲ ꓬꓰ ꓟ ꓥ ꓡꓳ ꓙꓳ꓿ ꓧꓹ ꓗꓷ ꓦ ꓢꓴ ꓟ ꓔꓯ ꓖꓴ ꓪꓽ ꓢꓴ ꓖꓶ ꓦꓬꓼ ꓛꓳꓽ ꓧꓪ ꓟ ꓔꓯ ꓦꓬꓼ ꓛꓳꓽ ꓧꓪ ꓒ ꓕꓲ ꓥ ꓙꓳ꓿ ꓖꓳ ꓡꓱ ꓥ ꓟ ꓑꓶꓸ ꓓꓴ ꓕꓱ ꓡꓱ ꓫꓵꓽ ꓠꓽ ꓮꓽ ꓘꓶꓹ ꓣꓳ ꓚꓲˍ ꓟ ꓠꓯꓸ ꓟ ꓟꓸ ꓟꓲ ꓥ ꓢꓲ ꓠꓲ ꓣꓳ ꓠꓲꓹ ꓧꓹ ꓬꓰ ꓖꓶ ꓠꓲꓸ ꓐꓯ ꓕꓲ ꓣꓳ ꓖꓴ ꓪꓽ ꓖꓶ ꓪꓴꓸ ꓟ ꓖꓶ ꓦꓬꓼ ꓛꓳꓽ ꓧꓪ ꓒ ꓑꓬꓱꓼ ꓡꓳ꓿ ꓦꓬꓼ ꓛꓳꓽ ꓧꓪ ꓟ ꓒꓬꓱꓼ ꓡ ꓥ꓿ ꓕꓱ ꓟ ꓠꓬ ꓟ-ꓕꓲ 19 ꓕꓲ 9 ꓝꓲꓸ ꓠꓯꓸꓼ ꓗꓪ ꓣꓳ ꓔꓯ ꓕꓱ ꓡꓱ ꓐꓯ ꓖꓶ ꓡ ꓟ ꓑꓶꓸ ꓓꓴ ꓪꓴ-ꓢ ꓟꓲꓽ ꓙꓬ ꓗꓪ ꓠꓽ ꓤ ꓠꓱˍ ꓡꓰ ꓗꓽ ꓠꓬꓲ ꓟꓽ ꓧ꓿ ꓥꓳ ꓐꓯ ꓠꓬ ꓥ ꓥꓳ꓾ ꓟꓽ ꓥ ꓐꓯ ꓠꓬ ꓟꓽ ꓥ ꓥꓳ꓿ ꓣꓳ ꓠꓽ ꓪꓴ-ꓢ ꓤ ꓠꓱ ꓥ ꓟ ꓑꓶꓸ ꓓꓴ ꓮꓸ ꓫꓵ ꓗꓪ ꓥ ꓟꓲ ꓐꓯ ꓗꓷ ꓟ ꓔꓯ ꓠꓽ ꓜꓶꓸ ꓜꓶꓸ ꓩꓴ ꓠꓽ ꓔ ꓥ ꓐꓰ ꓕꓱ ꓟ ꓠꓬ ꓪꓴ-ꓢ ꓕꓵꓼ ꓪ ꓕꓱ ꓡꓱ ꓥ ꓐꓷ꓿ ꓖꓳ ꓡꓱ ꓥ ꓕꓯ ꓮ ꓡꓲ ꓕꓲ ꓣꓳ ꓥ ꓟꓲ ꓠꓬꓲꓸ ꓟꓲ ꓟꓽ ꓝꓴꓲ ꓢꓲꓽ ꓢꓴ ꓥ ꓟꓲ ꓝꓴꓲ ꓠꓬꓲ ꓢꓴ ꓥ ꓟꓲ ꓕꓱ ꓡꓱ ꓪꓴ-ꓢ ꓟꓸ ꓟꓲ ꓔꓯ ꓠ ꓠꓹ ꓦ ꓢꓲ ꓠꓲ ꓟꓲꓽ ꓕꓯꓽ ꓢꓲ ꓗꓪ ꓥ ꓮ ꓡꓲ ꓕꓲ ꓣꓳ ꓔꓯ ꓠꓵˍ ꓥ ꓟꓲ ꓕꓲ ꓟꓳꓼ ꓢꓲꓽ ꓚꓵ ꓘꓰꓽ ꓬꓰ ꓪꓴꓸ ꓒꓴ ꓒꓴ ꓖꓶ ꓠꓲ ꓠꓵ ꓐ ꓡ ꓠ ꓔ ꓥ ꓐꓯ ꓓꓽ ꓢꓲ ꓠꓲ ꓓꓽ ꓔꓳ ꓓꓴ ꓟ ꓬꓰ ꓠ ꓔ ꓐꓷ ꓥ꓿ ꓮꓽ ꓔꓳ ꓮꓽ ꓗꓽ ꓠꓬꓲ ꓟꓽ ꓧ ꓐꓴ ꓞꓶꓽ ꓠꓽ ꓕꓲ ꓖꓪꓽ ꓟꓽ ꓖꓪ ꓕꓽ ꓬꓲ ꓡꓳ ꓩꓴ ꓖꓽ ꓔ ꓥ꓿ ꓕꓲ ꓫꓵꓽ ꓠꓽ ꓖꓪꓽ ꓟꓽ ꓖꓪ ꓖꓶ ꓬꓲ ꓟꓽ ꓙꓵ ꓖꓪꓽ ꓥ ꓟ ꓑꓶꓸ ꓓꓴ ꓮꓽ ꓘꓶꓹ ꓣꓳ ꓚꓲˍ ꓟ ꓐꓯ ꓘꓶꓽ ꓥ꓿ ꓮ ꓠꓲ ꓕꓲ ꓗꓳꓹ ꓓꓵꓽ ꓒꓬꓱꓼ ꓡ ꓠꓹ ꓟ ꓬꓲ ꓚꓱꓽ ꓟ ꓠꓽ ꓠꓲ ꓮꓽ ꓢꓳ ꓣꓳ ꓐꓯ ꓘꓶˍ ꓟ ꓦ ꓡꓱ ꓐꓳ ꓡꓯꓽ ꓧꓪ ꓟ ꓠꓲꓹ ꓟ ꓙꓳ ꓠꓹ ꓟ ꓢꓯꓸ ꓕꓵꓼ ꓚꓲ ꓛꓬ ꓕꓯꓽ ꓢꓲ ꓗꓪ ꓠꓬ ꓥꓪ ꓕꓯꓽ ꓢ ꓬꓲ ꓪꓴꓽ ꓥ꓾ ꓬꓲ ꓔꓯ ꓒꓵꓽ ꓠ ꓔ ꓥ ꓓꓵꓽ ꓙ ꓦ꓿ ꓮꓽ ꓟ ꓚꓱꓹ ꓮꓽ ꓟ ꓦꓰꓼ ꓖꓴ ꓮꓽ ꓟ ꓢꓷꓸ ꓝꓲ ꓕꓽ ꓗꓷꓹ ꓶ ꓡꓯꓽ ꓘꓳ ꓧꓶ ꓮ ꓟꓶ ꓠꓬꓲꓸ ꓟꓲ ꓐꓯ ꓞꓷꓹ ꓔ ꓟ ꓐꓯ ꓘꓶꓽ ꓔꓯˍ ꓟꓲ ꓕꓽ ꓟꓲ ꓡꓰ ꓝꓲ ꓐꓯ ꓢꓲ ꓠꓲ ꓟꓸ ꓟꓲ ꓗꓪ ꓐꓰ ꓢꓯꓼ ꓖꓶˍ ꓟ ꓕꓱ ꓗꓪ ꓥ ꓪ꓿